ꓟꓲ ꓠꓯ ꓕꓯꓽ ꓢꓲ ꓗꓪ ꓤ ꓠꓴ ꓶ ꓤ ꓠꓴ ꓟꓯꓻ ꓢꓴ ꓮ ꓟ ꓐꓴ ꓧꓪ ꓗꓴ ꓓꓵ ꓔꓬ ꓟꓽ ꓢ ꓟꓽ ꓪꓴꓸ ꓠꓬꓲ ꓕꓲ ꓠꓬꓲ ꓡꓰ ꓕꓲ ꓠꓬꓲ ꓤ ꓟꓶ ꓤ ꓐꓴ ꓕꓲ ꓔꓴ ꓣꓳ ꓟꓽ ꓞꓲ ꓫꓵꓻ ꓡꓰˍ ꓟ ꓥ ꓡꓳ꓿ ꓕꓱ ꓡꓱ ꓫꓵꓻ ꓡꓰ ꓓꓴ ꓮꓽ ꓘꓶꓸ ꓟꓽ ꓟꓬꓽ ꓡ ꓠꓹ ꓟ ꓤ ꓠꓴ ꓟꓬꓽ ꓕꓲ ꓤ ꓟꓳ ꓠ ꓗꓹ ꓞꓳ ꓫꓱꓽ ꓠ ꓗꓹ ꓟ ꓐꓯ ꓟꓽ ꓖꓶ ꓩꓴ ꓡ ꓥꓳ꓿ ꓖꓳ ꓡꓱ ꓐꓯ ꓥ ꓟꓲ ꓤ ꓠꓴ ꓟꓬꓽ ꓟ ꓕꓱ ꓡꓱ ꓛꓳ ꓚꓱꓹ ꓔꓯ ꓛꓳ ꓢꓲ ꓔꓬ ꓠꓹ ꓟ ꓠꓬ ꓣꓳ ꓦꓲ ꓢꓲ ꓒ ꓣꓳ ꓚꓳ ꓡꓳ ꓗꓪ ꓟ ꓫꓵꓽ ꓤ ꓧꓪ ꓤ ꓐꓴ ꓐꓰ ꓗꓴꓷꓼ ꓗꓪ ꓟ ꓮꓽ ꓢꓳꓸ ꓬꓯꓼ ꓐꓴ ꓡꓰ ꓬꓲꓻ ꓙ ꓓꓴ ꓔꓯ ꓥ ꓟꓲ ꓣꓱꓽ ꓬꓯꓼˍ ꓡꓳ꓿ ꓤ ꓠꓴ ꓦꓬꓼ ꓕꓯ ꓬꓲꓻ ꓙ ꓢꓴ ꓐꓴ ꓔꓯ ꓣꓱꓽ ꓬꓯꓼˍ ꓟ ꓚꓱꓹ ꓟꓸ ꓖꓶˍ ꓟ ꓗꓴꓷꓼ ꓗꓪ ꓟ ꓮꓽ ꓜꓴꓸ ꓬꓯꓼ ꓐꓴ ꓠꓯꓸꓼ ꓗꓪ ꓙꓲ ꓪꓽ ꓙꓳˍ ꓡꓳ꓿ ꓖꓳ ꓟ ꓡꓰ ꓐꓰ ꓟꓽ ꓞꓲ ꓤ ꓠꓴ ꓦꓬꓼ ꓟ ꓕꓲ ꓙꓵꓹ ꓗꓪ ꓫꓸ ꓔꓬ ꓢꓴ ꓐꓴ ꓔꓯ ꓥ ꓟꓲ ꓬꓲꓻ ꓙ ꓠꓹ ꓟ ꓐꓱ ꓶ ꓮꓽ ꓘꓶꓸ ꓣꓳ ꓙꓲˍ ꓡꓳ꓿ ꓤ ꓠꓴ ꓟꓬꓽ ꓟ ꓤ ꓟꓶ ꓤ ꓐꓴ ꓠꓬ ꓤ ꓠꓴ ꓟꓬꓽ ꓟ ꓕꓲ ꓙꓵꓹ ꓗꓪ ꓠꓯꓸ ꓢꓲꓼ ꓟꓸ ꓟ ꓐꓴ ꓔꓯ ꓟꓽ ꓠꓽ ꓠ ꓟꓸ ꓖꓶ ꓠ ꓗꓹ ꓡꓳ꓿ ꓖꓳ ꓕꓯ ꓢꓲ ꓤ ꓠꓴ ꓦꓬꓼ ꓟ ꓕꓲ ꓙꓵꓹ ꓗꓪ ꓙꓬꓽ ꓫꓸ ꓓꓴ ꓮꓽ ꓘꓶꓸ ꓟꓽ ꓙꓳ ꓡ꓿ ꓤ ꓠꓴ ꓦꓬꓼ ꓕꓯ ꓤ ꓠꓴ ꓦꓵ ꓠꓯꓸ ꓞꓲꓼ ꓟꓸ ꓟ ꓡꓯꓼ ꓒꓯꓹ ꓗꓪ ꓤ ꓠꓴ ꓦꓵ ꓠ ꓗꓹ ꓡꓳ꓿ ꓖꓳ ꓕꓯ ꓢꓲ ꓤ ꓠꓴ ꓐꓰ ꓤ ꓠꓴ ꓟꓹ ꓟ ꓗꓳ ꓓꓴ ꓔꓬ ꓢ ꓡ ꓥꓳ꓿ ꓦꓲ ꓘꓴꓽ ꓠꓯꓸꓼ ꓗꓪ ꓤ ꓠꓴ ꓟꓯꓻ ꓢꓴ ꓔꓬ ꓐꓷˍ ꓠꓬ ꓤ ꓠꓴ ꓐꓱ ꓶ ꓤ ꓟꓳ ꓙꓰ ꓙꓳˍ ꓟ ꓔꓯ ꓤ ꓟꓳ ꓠ ꓗꓹ ꓡꓳ꓿ ꓤ ꓠꓴ ꓟꓬꓽ ꓟ ꓟꓹ ꓟ ꓐꓴ ꓠꓬ ꓤ ꓠꓴ ꓗꓳ ꓓꓴ ꓗꓪ ꓶꓻ ꓞꓹ ꓕꓯ ꓤ ꓓꓴ ꓓꓳ ꓓꓴ ꓔꓯ ꓮꓽ ꓘꓶꓸ ꓤ ꓠꓹ ꓟ ꓡꓰ ꓐꓰ ꓪ ꓜꓲ ꓪꓴꓽ ꓧꓶ ꓠꓽ ꓟꓶ ꓠꓹ ꓟ ꓣꓳ ꓙꓲˍ ꓡꓳ꓿ ꓤ ꓠꓴ ꓦꓬꓼ ꓕꓯ ꓕꓲ ꓣꓳ ꓐꓰ ꓕꓲ ꓣꓳ ꓠꓬꓲ ꓘꓳꓼ ꓛꓲ ꓦ ꓢꓲ ꓟꓽ ꓞꓲ 18 ꓘꓳꓼ ꓟꓽ ꓐꓬ ꓕꓯ ꓐꓰ 35 ꓘꓳꓼ ꓙ ꓡꓰˍ ꓕꓯ ꓤ ꓠꓴ ꓟꓽ ꓦꓵ ꓠꓹ ꓟ ꓮ ꓕꓲ ꓣꓳ ꓙꓲˍ ꓡꓳ꓿ ꓖꓳ ꓕꓲ ꓙꓵꓹ ꓘꓴꓽ ꓗꓪ ꓤ ꓟꓳ ꓐ ꓕꓯ ꓢꓲ ꓤ ꓠꓴ ꓬꓲ ꓟꓹ ꓟ ꓐꓴ ꓧꓪꓽ ꓗꓳ ꓓꓴ ꓔꓬ ꓢ ꓓꓴ ꓙꓳˍ ꓡ ꓥꓳ꓿ ꓕꓱ ꓟ ꓡꓰ ꓐꓰ ꓟꓽ ꓞꓲ ꓤ ꓠꓴ ꓜꓶꓻ ꓗꓪ ꓐꓰ ꓞꓳ ꓡꓱꓸ ꓜꓶꓻ ꓗꓪ ꓧꓪꓽ ꓗꓳ ꓓꓴ ꓐꓱ ꓶ ꓙꓲ ꓖꓴ ꓙꓳˍ ꓟ ꓮ ꓦ ꓣ ꓪˍ ꓟ ꓤ ꓫꓵꓽ ꓤ ꓙꓲ ꓔꓯ ꓤ ꓪ ꓢꓴ ꓐꓴ ꓤ ꓟꓶ ꓤ ꓐꓴ ꓠꓬ ꓤ ꓠꓴ ꓗꓳ ꓓꓴ ꓗꓪ ꓚꓳ ꓡ ꓕꓯ ꓫꓸ ꓓꓴ ꓮꓽ ꓘꓶꓸ ꓟꓽ ꓙꓳ ꓐꓰ ꓧꓪꓽ ꓗꓳ ꓓꓴ ꓔꓬ ꓢ ꓓꓴ ꓚꓱꓹ ꓔꓯ ꓟꓳꓸ ꓢꓷꓸ ꓠꓲꓹ ꓙꓳ ꓢꓴ ꓐꓴ ꓡꓰ ꓐꓯ ꓔ ꓟ ꓥ ꓡꓳ꓿ ꓠꓬꓲꓸ ꓠꓬꓲ ꓐꓯ ꓟꓸ ꓖꓶ ꓡꓳꓹ ꓬꓰˍ ꓟ ꓟꓸ ꓟꓲ ꓕꓱ ꓟ ꓗꓪ ꓐꓰ ꓤ ꓠꓴ ꓟꓬꓽ ꓟ ꓮ ꓟ ꓐꓴ ꓮ ꓡꓲ ꓐꓰ ꓤ ꓟꓳ ꓠ ꓔ ꓟ ꓚꓱꓹ ꓔꓯ ꓢꓷꓸ ꓡꓰ ꓐꓷˍ ꓥꓳ ꓐꓰ ꓥꓪ ꓙꓲˍ ꓡꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓚ ꓢꓷ ꓠ ꓡꓳ ꓖꓰ ꓓꓴ ꓬꓰ ꓡꓯ꓿ ꓮꓽ ꓙꓵ ꓢꓴ ꓧꓪ ꓧꓪ ꓔꓬ꓿